ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓕꓲ ꓟꓽ ꓗꓪ ꓔꓬ ꓟ ꓠꓴ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓕꓲ ꓧꓪ ꓧꓪ ꓐꓰ ꓐꓰ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓑ ꓙꓽ ꓪ ꓠꓽ ꓔ ꓟ ꓬꓲ ꓕꓲ ꓟꓳ ꓕꓲ ꓧꓶ ꓕꓲ ꓢꓲ ꓙ ꓟꓳ ꓙ ꓩꓴ ꓡ ꓥꓳ꓿ ꓢꓲ ꓫꓬ ꓕꓳ ꓞꓲ ꓓꓴ ꓕ ꓟ ꓟꓲ ꓠꓬꓲ ꓡ ꓞꓳ ꓞꓳ ꓙꓳ ꓙꓱ ꓔꓲ ꓒ ꓪ ꓓꓰ ꓢꓲ ꓙ ꓟꓳ ꓙ ꓗꓷ ꓟꓴ ꓗꓪ ꓡꓳ ꓫꓱ ꓐꓴ ꓥ ꓡꓳ꓿ ꓙ ꓪꓴ ꓠꓬꓲ ꓢꓲ ꓫꓬ ꓕꓳ ꓞꓲ ꓓꓰ ꓠꓬꓲ ꓔꓲ ꓒ ꓙꓳ ꓢꓯꓼ ꓛꓳ ꓔ ꓗꓪ ꓐꓰ ꓦ ꓢꓰ ꓪ ꓗꓷ ꓡ ꓥꓳ꓿ ꓬꓲꓼ ꓤ ꓠꓬꓲ ꓤ ꓐꓴ ꓧꓪ ꓧꓪ ꓠꓬꓲꓸ ꓠꓬꓲ ꓠꓬ ꓡꓯꓸ ꓐꓰ ꓐꓯˍ ꓟ ꓚ ꓝꓲꓸ ꓧꓪꓽ ꓝꓲꓸ ꓦꓬꓼ ꓠꓬꓲ ꓓꓵꓽ ꓙꓰꓳ꓿ ꓠꓽ ꓢ ꓠꓬꓲ ꓓꓽ ꓟ ꓥ ꓡꓳ꓿ ꓠꓬꓲꓸ ꓠꓬꓲ ꓠꓬ ꓚ ꓝꓲꓸ ꓧꓪꓽ ꓝꓲꓸ ꓠ ꓔ ꓡꓳ꓿ ꓜꓻ ꓢ ꓜꓽ ꓜꓽ ꓢꓴ ꓠꓬ ꓠꓬꓲꓽ ꓜꓽ ꓜꓽ ꓠ ꓔ ꓡꓳ꓿ ꓜꓻ ꓕꓲ ꓜꓽ ꓐꓵꓽ ꓕꓯ ꓠꓬ ꓒꓴ ꓖꓳ ꓟ ꓔꓯ ꓛꓬꓻ ꓦꓲ ꓢꓲ ꓢ ꓔ ꓢꓲ ꓠꓬꓲ ꓫꓸ ꓢꓴ ꓟꓶ ꓢꓴ ꓔꓯ ꓖꓶˍ ꓟ ꓚꓱꓹ ꓬꓰ ꓠꓹ ꓟ ꓥ ꓡꓳ꓿ ꓕꓯ ꓟ ꓡꓰ ꓟꓽ ꓞꓲ ꓣꓳ ꓮꓽ ꓙꓵ ꓢꓴ ꓠ ꓖꓼ ꓥ ꓠꓬ ꓪꓴꓸ ꓘꓶꓸ ꓕꓱ ꓟ ꓗꓪ ꓗꓪ ꓦ ꓒꓴ ꓗꓳ ꓦ ꓒꓴ ꓦꓰꓽˍ ꓟ ꓟꓲꓽˍ ꓟ ꓠꓬꓲ ꓕꓲ ꓠꓬꓲ ꓟꓲ ꓥ ꓡꓳ꓿ ꓗꓽ ꓔ ꓡꓰ ꓗꓴ ꓜꓲ ꓜꓳ ꓗꓳ ꓡꓯꓸ ꓘꓳ ꓗꓪ ꓠ ꓖꓼ ꓗꓪ ꓗꓪ ꓒꓴ ꓟꓲꓸˍ ꓟ ꓠꓬ ꓮꓸ ꓫꓵ ꓬꓲ ꓢꓲ ꓥ ꓡ꓿ ꓗꓳ ꓦ ꓒꓴ ꓕꓱ ꓟ ꓠꓬ ꓮꓸ ꓫꓵ ꓬꓲ ꓢꓲ ꓙꓳˍ ꓡ ꓐꓰ ꓥ ꓡꓳ꓿ ꓬꓲꓼ ꓤ ꓠꓬꓲ ꓤ ꓐꓴꓳ꓾ ꓗꓳ ꓦ ꓒꓴ ꓕꓱ ꓟ ꓮꓽ ꓠꓱ ꓬꓴ-ꓓ ꓡ ꓞꓳ ꓐꓴ ꓠꓬ ꓮ ꓡꓲ ꓐꓰ ꓚ ꓔ ꓡ ꓐꓯˍ ꓟ ꓔꓯ ꓣꓳ ꓘꓶꓻ ꓫꓵꓼ ꓡꓱ ꓗꓪ ꓡꓳꓸ ꓠꓬꓲ ꓠꓬ ꓣꓳ ꓢꓷꓸ ꓓꓻ ꓡꓳ꓿ ꓬꓲ ꓪꓴꓸ ꓕꓲ ꓟ ꓣꓳ ꓡꓳꓸ ꓠꓬꓲ ꓠ ꓔ ꓟ ꓠꓬ ꓬꓲ ꓪꓴꓸ ꓕꓲ ꓟ ꓣꓳ ꓡꓳꓸ ꓠꓬꓲ ꓠ ꓔ ꓟ ꓠꓬ ꓬꓲ ꓚꓰ ꓬꓲ ꓪꓴꓸ ꓕꓳ ꓶ 3 ꓕꓱ 19 ꓝꓲꓸ ꓥ ꓡꓳ꓿ ꓖꓳ ꓗꓪ ꓠꓬ ꓮꓸ ꓓꓯꓼ ꓐꓰ ꓬꓲ ꓪꓽ ꓝꓴꓲ ꓬꓰ ꓗꓷ ꓗꓸ ꓠꓯ ꓪꓴ-ꓢ ꓠꓬ ꓠꓴ ꓠꓬ ꓟꓲ ꓠꓯ ꓥ ꓠꓬꓲ ꓟꓲ ꓠꓯ ꓗꓪ ꓝꓮꓲ ꓛꓱꓽ ꓬꓲꓼ ꓙꓳˍ ꓥꓳ ꓐꓯˍ ꓟ ꓐꓯ ꓔ ꓡꓳ꓿ ꓖꓳ ꓡꓱ ꓠꓬꓲ ꓟꓲ ꓠꓯ ꓐꓰ ꓐꓯˍ ꓟ ꓠꓬ ꓗꓳ ꓦ ꓒꓴ ꓐꓰ ꓕꓲ ꓡꓰˍ ꓥꓳ꓿ ꓮ ꓡꓲ ꓔ ꓥ ꓐꓯ ꓠꓬ ꓠꓱꓸ ꓦꓱꓽ ꓕꓱ ꓟ ꓠꓬ ꓟꓲ ꓠꓯ ꓥ ꓡꓳ꓿ ꓟꓲ ꓠꓯ ꓕꓱ ꓟ ꓠꓬ ꓗꓳ ꓦ ꓒꓴ ꓥ ꓡꓳ꓿ ꓖꓳ ꓡꓱ ꓠꓬꓲ ꓗꓳ ꓦ ꓒꓴ ꓕꓱ ꓟ ꓟꓲˍ ꓟ ꓠꓬ ꓖꓳ ꓡꓱ ꓠꓬꓲ ꓗꓳ ꓦ ꓒꓴ ꓕꓱ ꓟ ꓟꓲˍ ꓟ ꓠꓬ ꓣꓳ ꓠꓬ ꓣꓳ ꓠꓬ ꓫꓵꓻ ꓫꓵꓽ ꓥ ꓡꓳ ꓐꓰ ꓐꓯˍ ꓟ ꓬꓲ ꓚꓱꓹ ꓥ ꓡꓳ꓿ ꓮ ꓡꓲ ꓫꓵꓽ ꓫꓵꓻ ꓫꓵꓽ ꓥ ꓡ꓿ ꓞꓳ ꓤ ꓥ ꓕꓳ ꓑꓳꓸ ꓠꓬ ꓫꓵꓻ ꓥꓳ꓿ ꓮꓽ ꓟ ꓥ ꓟꓲ ꓮ ꓡꓲ ꓘꓶꓸ ꓙꓳ ꓙꓽ ꓥ ꓟꓲ ꓢꓷꓸ ꓠꓲꓹ ꓙꓳˍ ꓥ ꓟꓲ ꓟꓽ ꓙꓳ ꓥ ꓟꓲ ꓒꓴ ꓙꓳˍ ꓥ ꓟꓲ ꓟꓽ ꓙꓳ ꓥ ꓟꓲ ꓮꓽ ꓙꓵ ꓠꓬ ꓫꓵꓻ ꓥꓳ ꓐꓯˍ ꓟ ꓬꓲ ꓚꓱꓹ ꓕꓲ ꓚꓱꓹ ꓥ ꓡꓳ꓿ ꓖꓳ ꓡꓱ ꓠꓬꓲ ꓗꓳ ꓦ ꓒꓴ ꓠꓬ ꓣꓳ ꓮꓽ ꓙꓵ ꓠꓬ ꓫꓵꓻ ꓡꓳ ꓐꓯˍ ꓟ ꓬꓲ ꓢꓲ ꓙꓳˍ ꓡꓳ꓿ ꓬꓳ-ꓐꓰ ꓕꓳ ꓶ 42 ꓕꓱ 6 ꓝꓲꓸ ꓗꓪ ꓣꓳ ꓟꓳꓻ ꓟ ꓠꓬ ꓥꓪ ꓠꓬ ꓠꓲꓹ ꓟ ꓢꓸ ꓠꓬꓲ ꓗꓳ ꓦ ꓒꓴ ꓘꓴꓽ ꓠꓯꓸ ꓘꓴꓽ ꓗꓪ ꓠꓲꓹ ꓟ ꓡꓶꓸ ꓔꓬ ꓡꓳ ꓐꓰ ꓐꓯ ꓔ ꓡꓳ꓿ ꓬꓲ ꓠꓬ ꓬꓲ ꓬꓰ ꓗꓷ ꓟ ꓝꓴꓲ ꓐꓱ ꓶ ꓠꓲꓹ ꓟ ꓢꓸ ꓟ ꓑꓶꓸ ꓓꓴ ꓗꓪ ꓦ ꓒꓴ ꓙꓳˍ ꓟ ꓮꓸ ꓔꓳꓸ ꓐꓰ ꓬꓲ ꓘꓶꓽ ꓗꓪ ꓬꓲꓼ ꓔ ꓔꓬ ꓡꓳ ꓐꓰ ꓐꓯ ꓔ ꓡꓳ꓿ ꓖꓳ ꓡꓱ ꓠꓬꓲ ꓗꓪ ꓦ ꓒꓴ ꓕꓱ ꓟ ꓠꓬ ꓓꓵꓽ ꓙꓽ ꓒꓳꓹ ꓬꓲꓼ ꓡ ꓟ ꓬꓲ ꓚꓱꓹ ꓕꓲ ꓚꓱꓹ ꓥ ꓡꓳ꓿ ꓝꓴꓲ ꓬꓰ ꓗꓷ ꓗꓸ ꓠꓯꓸ ꓝꓮꓲ ꓕꓲ ꓧꓪ ꓓꓵꓽ ꓙꓽ ꓒꓳꓹ ꓬꓲꓼ ꓙꓬ ꓟ ꓠꓲꓹ ꓟ ꓡꓶꓸˍ ꓟ ꓬꓲ ꓚꓱꓹ ꓕꓲ ꓚꓱꓹ ꓥ ꓡꓳ꓿ ꓬꓳ-ꓐꓰ ꓡꓰ ꓐꓰ ꓠꓲꓹ ꓟ ꓡꓶꓸˍ ꓟ ꓡꓰ ꓐꓰ ꓣꓳ ꓥ ꓟꓲ ꓗꓪ ꓦ ꓒꓴ ꓟꓰ ꓢꓲ ꓠꓬꓲ ꓣꓳ ꓬꓰ ꓗꓷ ꓟ ꓝꓴꓲ ꓔꓯ ꓣꓳ ꓓꓵꓽ ꓙꓽ ꓒꓳꓹ ꓬꓲꓼ ꓙꓬ ꓟ ꓚꓱꓹ ꓬꓰˍ ꓟ ꓥ ꓡꓳ꓿ ꓝꓮꓲ ꓗꓪ ꓦ ꓒꓴ ꓠꓬ ꓮꓸ ꓫꓵ ꓬꓲ ꓢꓲ ꓙꓳˍ ꓫꓵꓽ ꓡ ꓐꓰ ꓣꓳ ꓡꓳꓸ ꓠꓬꓲˍ ꓕꓯ ꓓ-ꓠꓲ-ꓡꓰ ꓕꓳ ꓶ ꓗꓪ ꓣꓳ ꓡꓳꓸ ꓠꓬꓲˍ ꓕꓯ ꓬꓲ ꓠꓬ ꓜ ꓝꓲꓸ ꓧꓪꓽ ꓝꓲꓸ ꓢꓲ ꓠꓬꓲ ꓬꓲ ꓗꓳ ꓓꓱꓽ ꓔꓯ ꓗꓪ ꓦ ꓒꓴ ꓟꓰ ꓢꓲ ꓠꓬꓲ ꓕꓱ ꓡꓰ ꓐꓰ ꓪꓽ ꓘꓴˍ ꓡꓳ꓿ ꓮꓸ ꓫꓵ ꓑꓶꓸ ꓓꓴ ꓪꓽ ꓘꓴˍ ꓡ ꓐꓯ ꓠꓬ ꓬꓲ ꓞꓳ ꓤ ꓐꓱ ꓶ ꓬꓲ ꓪꓽ ꓘꓴˍ ꓡꓳ꓿ ꓬꓲ ꓚꓴꓽ ꓒꓯꓹ ꓐꓱ ꓪꓽ ꓘꓴˍ ꓡꓳ꓿ ꓝꓮꓲ ꓬꓲ-ꓢ-ꓕꓱ ꓟꓸ ꓟꓲ ꓕꓲ ꓒꓶꓽ ꓗꓪ ꓥ ꓟꓲ ꓬꓲ-ꓢ-ꓕꓱ ꓠꓬ ꓐꓶꓽ ꓞꓳ ꓪ ꓔꓲ ꓔꓯ ꓡꓯꓼ ꓒꓯꓹ ꓝꓸ ꓔ ꓡꓳ꓿ ꓐꓶꓽ ꓞꓳ ꓪ ꓔꓲ ꓖꓳ ꓕꓲ ꓣꓳ ꓟ ꓠꓬ ꓬꓴ-ꓓ ꓡ ꓞꓳ ꓮꓽ ꓙꓵ ꓔꓯ ꓫꓵꓼ ꓠꓹ ꓟ ꓐꓱ ꓶ ꓙꓽ ꓗꓷ ꓡꓳ꓿ ꓖꓳ ꓕꓯ ꓬꓲ-ꓢ-ꓕꓱ ꓠꓬ ꓠꓲꓹ ꓟ ꓢꓸ ꓠꓬꓲ ꓮꓸ ꓔꓳꓸ ꓐꓰ ꓬꓲ ꓘꓶꓽ ꓗꓪ ꓗꓪ ꓦ ꓒꓴ ꓡꓴ ꓢꓲ ꓠꓬꓲ ꓪꓽ ꓘꓴˍ ꓡꓳ꓿ ꓬꓴ-ꓓ ꓡ ꓞꓳ ꓐꓱ ꓶ ꓪꓽ ꓘꓴˍ ꓡꓳ ꓐꓯ ꓟ ꓣꓳ ꓡꓳꓸ ꓟꓳˍ ꓡꓳ꓿ ꓖꓳ ꓡꓱ ꓠꓬꓲ ꓗꓪ ꓦ ꓒꓴ ꓕꓱ ꓟ ꓠꓬ ꓠꓱꓸ ꓐꓯꓼ ꓢꓴ ꓐꓱ ꓶ ꓪꓽ ꓘꓴˍ ꓟ ꓚꓱꓹ ꓐꓯ ꓥ ꓟꓲ ꓙꓳˍ ꓡꓳ꓿ ꓬꓲꓼ ꓤ ꓠꓬꓲ ꓤ ꓐꓴ ꓗꓽ ꓕꓯ ꓡꓰ ꓘꓳ ꓣꓴ ꓞꓳ ꓠꓬ ꓠꓬꓲꓸ ꓠꓬꓲ ꓠ ꓖꓼ ꓗꓪ ꓪꓴꓸ ꓘꓶꓸ ꓗꓪ ꓗꓪ ꓦ ꓒꓴ ꓟꓰ ꓢꓲ ꓠꓬꓲ ꓬꓰ ꓟ ꓬꓲ ꓢꓲ ꓠꓬ ꓬꓲ ꓪꓴꓸ ꓕꓲ ꓟ ꓟ ꓠꓬ ꓪꓴ-ꓢ ꓠꓬ ꓮꓸ ꓓꓯꓼ ꓐꓰ ꓬꓲ ꓪꓽ ꓔꓯ ꓐꓯ ꓖꓶˍ ꓟ ꓡꓰ ꓐꓰ ꓣꓳ ꓠꓬ ꓟꓲ ꓠꓯ ꓗꓪ ꓐꓰ ꓡꓻˍ ꓟ ꓟꓲ ꓠꓯ ꓒꓬꓱꓽ ꓙꓬ ꓥꓳ꓾ ꓠꓱꓸ ꓦꓱꓽ ꓗꓪ ꓐꓰ ꓡꓻˍ ꓟ ꓠꓱꓸ ꓦꓱꓽ ꓒꓬꓱꓽ ꓙꓬ ꓥꓳ ꓐꓯˍ ꓟ ꓣꓳ ꓠꓬ ꓫꓵꓻ ꓚꓳꓽ ꓥ ꓡꓳ ꓐꓯˍ ꓟ ꓔꓯ ꓣꓳ ꓣꓷꓠꓸ ꓔꓬ ꓟ ꓥ ꓡꓳ꓿ ꓠꓬꓲꓽ ꓫꓵꓽ ꓕꓲ ꓫꓵꓽ ꓟ ꓠꓬ ꓬꓳ-ꓐꓰ ꓡꓰ ꓐꓰ ꓣꓳ ꓠꓬ ꓠꓲꓹ ꓟ ꓡꓶꓸˍ ꓟ ꓣꓳ ꓝꓴꓲ ꓬꓰ ꓗꓷ ꓟ ꓑꓶꓸ ꓓꓴ ꓓꓵꓽ ꓙꓽ ꓒꓳꓹ ꓬꓲꓼ ꓙꓬ ꓟ ꓠꓲꓹ ꓟ ꓥꓳꓽˍ ꓟ ꓳ' ꓟꓶꓽ ꓓꓶꓽ ꓢꓲ ꓠꓬꓲ ꓪꓴ-ꓢ ꓔꓯ ꓚꓱꓹ ꓬꓲꓼ ꓙꓬ ꓟ ꓬꓲ ꓚꓱꓹ ꓕꓲ ꓚꓱꓹ ꓣꓳ ꓥ ꓟꓲ ꓬꓰ ꓔꓬ ꓡꓳ꓿ ꓢ ꓫꓵꓽ ꓕꓲ ꓫꓵꓽ ꓟ ꓠꓬ ꓓ-ꓠꓲ-ꓯ ꓐꓰ ꓯ-ꓢ-ꓕꓱ ꓡꓰ ꓐꓰ ꓣꓳ ꓥ ꓟꓲ ꓠꓱꓸ ꓐꓯꓼ ꓢꓴ ꓐꓱ ꓪꓽ ꓘꓴ ꓙˍ ꓟ ꓬꓲ ꓚꓱꓹ ꓬꓰ ꓔꓬ ꓟ ꓥ ꓡꓳ꓿ ꓣꓳ ꓐꓱ ꓶ ꓡꓰ ꓟꓽ ꓞꓲ ꓠꓱꓸ ꓐꓯꓼ ꓢꓴ ꓐꓱ ꓶ ꓣꓳ ꓐꓰ ꓒ ꓕꓲ ꓢꓴ ꓔꓬ ꓟ ꓪꓴ-ꓢ ꓔꓯ ꓟꓽ ꓢꓷꓸ ꓢꓴ ꓐꓱ ꓶ ꓥ ꓟꓲ ꓣꓳ ꓠꓬ ꓪꓽ ꓘꓴ ꓔꓬ ꓟ ꓬꓲ ꓚꓱꓹ ꓕꓲ ꓚꓱꓹ ꓥ ꓡꓳ꓿ ꓖꓳ ꓡꓱ ꓠꓬꓲ ꓠꓬꓲꓸ ꓠꓬꓲ ꓗꓪ ꓚꓳ ꓣꓳ ꓠꓬ ꓕꓱ ꓢ ꓫꓵꓽ ꓔꓯ ꓓꓵꓽ ꓙꓽ ꓟꓶ ꓓꓴ ꓥ ꓡꓳ꓿ ꓣꓳ ꓠꓬ ꓫꓵꓻ ꓚꓳꓽ ꓥ ꓟ ꓠꓬꓲꓽ ꓫꓵꓽ ꓕꓲ ꓫꓵꓽ ꓟ ꓠꓬ ꓣꓳ ꓠꓬ ꓝꓴꓲ ꓬꓰ ꓗꓷ ꓟ ꓑꓶꓸ ꓓꓴ ꓣꓳ ꓛꓬꓻ ꓒꓬꓱꓽ ꓣꓳ ꓣꓴ ꓠꓹ ꓟ ꓢ ꓫꓵꓽ ꓕꓲ ꓫꓵꓽ ꓟ ꓠꓬ ꓠꓱꓸ ꓐꓯꓼ ꓢꓴ ꓐꓱ ꓪꓽ ꓘꓴ ꓙ ꓖꓶ ꓠꓹ ꓟ ꓕꓱ ꓡꓱ ꓐꓰ ꓘꓴ ꓜꓲ ꓞꓳ ꓗꓪ ꓐꓰ ꓙꓽ ꓖꓶ ꓔ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓙ ꓝꓲꓸ ꓧꓪꓽ ꓝꓲꓸ ꓟ ꓦꓬꓼ ꓠꓬꓲ ꓗꓪ ꓮꓽ ꓘꓶꓸ ꓬꓰ ꓠꓯ ꓔ ꓟ ꓠꓬ ꓢ ꓫꓵꓽ ꓙꓳˍ ꓡꓳ꓿ ꓕꓱ ꓟ ꓠꓬ ꓬꓲ ꓪꓴꓸ ꓕꓲ ꓟ ꓟ ꓠꓬ ꓪꓽ ꓘꓴˍ ꓟ ꓥ ꓡꓳ꓿ ꓪꓽ ꓘꓴˍ ꓟ ꓠꓬ ꓧꓶꓸ ꓕꓯ ꓟ ꓢꓲ ꓟꓴ ꓞꓲ ꓪꓺꓼ ꓜꓲ ꓪꓽ ꓘꓴ ꓫꓬꓼ ꓕꓵꓼ ꓠ ꓗꓹ ꓡꓳ꓿ ꓮ ꓡꓲ ꓔ ꓥ ꓐꓯ ꓠꓯ ꓫꓸ ꓬꓲꓼ ꓡ ꓑꓰꓼ ꓫꓸ ꓬꓲꓼ ꓡ ꓑꓰꓼ ꓔꓯ ꓘꓳ ꓣ ꓟ ꓦ ꓟꓳ ꓕꓱ ꓕꓲ ꓙꓱ ꓗꓪ ꓠꓬ ꓪꓺꓼ ꓜꓲ ꓪꓽ ꓘꓴ ꓠ ꓗꓹ ꓡꓳ꓿ ꓠꓬꓲꓽ ꓫꓵꓽ ꓕꓲ ꓫꓵꓽ ꓟ ꓠꓬ ꓙ ꓝꓲꓸ ꓧꓪꓽ ꓝꓲꓸ ꓟ ꓥ ꓡꓳ꓿ ꓙ ꓝꓲꓸ ꓧꓪꓽ ꓝꓲꓸ ꓐꓰ ꓐꓯˍ ꓟ ꓠꓬ ꓕꓱ ꓡꓱ ꓐꓰ ꓮꓽ ꓔꓳ ꓔꓳ ꓝꓲꓸ ꓫꓵꓽ ꓟꓽ ꓥ ꓐꓰ ꓣꓳ ꓙꓽ ꓠ ꓔ ꓟ ꓖꓳ ꓫꓵꓽ ꓟ ꓔꓯ ꓟꓽ ꓜꓽ ꓜꓽ ꓐꓰ ꓒꓴ ꓢ ꓢꓲ ꓠꓬꓲ ꓒꓴ ꓢꓶꓽ ꓢꓲ ꓠꓬꓲ ꓠꓱꓸ ꓐꓯꓼ ꓢꓴ ꓔꓯ ꓖꓶˍ ꓟ ꓚꓱꓹ ꓥ ꓡꓳ꓿ ꓢ ꓫꓵꓽ ꓕꓲ ꓫꓵꓽ ꓟ ꓠꓬ ꓢ ꓫꓵꓽ ꓕꓲ ꓫꓵꓽ ꓟ ꓠꓬ ꓣꓳ ꓮꓽ ꓡꓴ ꓗꓶꓸˍ ꓟ ꓡꓴꓻˍ ꓟ ꓚꓱꓹ ꓥ ꓡꓳ꓿ ꓣꓳ ꓔꓯ ꓙꓳˍ ꓟ ꓕꓲ ꓫꓵꓽ ꓫꓵꓽ ꓢꓴ ꓔꓯ ꓖꓶˍ ꓟ ꓝꓴꓲ ꓪꓽ ꓒꓵꓽ ꓚꓱꓹˍ ꓟ ꓕꓱ ꓡꓱ ꓫꓵꓽ ꓬꓰˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓕꓲ ꓙ ꓝꓲꓸ ꓧꓪꓽ ꓝꓲꓸ ꓦꓬꓼ ꓠꓬꓲ ꓗꓪ ꓠꓬ ꓠꓬꓲꓸ ꓠꓬꓲ ꓗꓪ ꓚꓳ ꓣꓳ ꓠ ꓖꓼ ꓗꓪ ꓣꓳ ꓪꓴꓸ ꓘꓶꓸ ꓗꓪ ꓘꓳ ꓦ ꓒꓴ ꓟꓲ ꓦ ꓟ ꓡꓰ ꓐꓰ ꓣꓳ ꓤꓲ ꓗꓪ ꓙꓳ ꓙꓳ ꓐꓰ ꓞꓳ ꓙꓳ ꓐ ꓡ ꓢꓲ ꓠꓬꓲ ꓮ ꓔꓳ ꓟꓽ ꓗꓳꓸ ꓙꓰ ꓙꓰ ꓝꓲ ꓝꓲ ꓐꓰ ꓙ ꓝꓲꓸ ꓧꓪꓽ ꓝꓲꓸ ꓕꓱ ꓕꓲ ꓦꓬꓼ ꓠꓬꓲ ꓟ ꓕꓱ ꓕꓲ ꓧꓪꓹ ꓟ ꓣꓳ ꓐꓱ ꓶ ꓜꓲ ꓖꓴ ꓙ ꓟ ꓒꓲꓼ ꓡ ꓠꓹ ꓟ ꓐꓱ ꓶ ꓫꓬꓼ ꓕꓱ ꓙꓰ ꓡꓯ ꓢꓸ ꓟꓳ꓿ꓬꓰ-ꓢꓴ ꓡꓰ ꓐꓯˍ ꓡꓳ꓿ ꓢꓲ ꓢꓴ ꓮ ꓟ ꓟꓲ ꓥꓪ ꓔꓯ ꓧꓪꓽ ꓓꓳ ꓡꓯ꓾ ꓓꓳ ꓢꓴ ꓮ ꓟ ꓟꓲ ꓕꓲ ꓞꓲ ꓟ ꓢꓲ ꓡ ꓥꓪ ꓡꓰ ꓖꓶ ꓓꓳꓽˍ ꓟ ꓬꓲ ꓙꓬ ꓓꓳ ꓢꓴ ꓠ ꓢꓲ ꓗꓪ ꓓꓲ ꓡꓬ ꓥꓳ꓿ ꓥꓪ ꓔꓯ ꓙꓲ-ꓢꓴ ꓠꓬ ꓪꓴ-ꓢ ꓔꓳ ꓶ ꓗꓪ ꓐꓯˍ ꓟ ꓡꓰ ꓐꓰ ꓬꓲ ꓠꓯ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲ ꓟ ꓢꓲ ꓡ ꓙꓲ ꓫꓬ ꓟ ꓔꓯ ꓟꓶ ꓢꓲ ꓢꓴ ꓐꓳ ꓠꓯ ꓗꓪ ꓶꓻ ꓙꓳ ꓫꓱ ꓙꓳ ꓡꓳ꓿ ꓒ ꓐꓳ ꓐꓲ ꓟꓶ ꓥꓳ ꓕꓲ ꓞꓲ ꓕꓲ ꓑ ꓟ ꓢꓯꓸ ꓟꓬ ꓗꓪ ꓚ ꓟꓲ ꓞꓳ ꓔꓳ ꓡ ꓟ ꓬꓲ ꓞꓳ ꓟꓶ ꓒꓬꓱꓼ ꓡ ꓥꓳ꓿ ꓥꓪ ꓔꓯ ꓙꓲ-ꓢꓴ ꓠꓬ ꓪꓴ-ꓢ ꓔꓳ ꓶ ꓗꓪ ꓐꓯˍ ꓟ ꓡꓰ ꓐꓰ ꓬꓲ ꓠꓯ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓞꓲ ꓟ ꓢꓲ ꓡ꓿ ꓪꓴ-ꓢ ꓬꓲ ꓡꓯꓼ ꓫꓴ ꓢꓲ ꓫꓬ ꓟ ꓦ ꓥꓳ꓿ ꓢꓲ ꓢꓴ ꓐꓴ ꓠꓯꓸ ꓗꓪ ꓒ ꓐꓴ ꓐꓲ ꓟ ꓥꓳ꓿ ꓬꓲ ꓘꓴ ꓠꓯꓸ ꓗꓪ ꓟ ꓢꓯꓸ ꓟꓬ ꓬꓲ ꓝꓳ ꓟꓶ ꓬꓲ ꓙꓬ ꓡꓳ ꓡꓰ ꓐꓰ ꓬꓲ ꓓꓳ ꓡ ꓝꓲ ꓥꓳ꓿ ꓥꓪ ꓔꓯ ꓙꓲ-ꓢꓴ ꓠꓬ ꓪꓴ-ꓢ ꓕꓳ ꓶ ꓗꓪ ꓐꓯˍ ꓟ ꓡꓰ ꓐꓰ ꓬꓲ ꓠꓯꓸ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲ ꓟ ꓢꓲ ꓡ꓿ ꓓꓳ ꓢꓴ ꓮ ꓟ ꓟꓲ ꓕꓲ ꓞꓲ ꓟ ꓢꓲ ꓡ꓿ ꓝꓮꓲ ꓥ ꓟꓲ ꓠꓲꓹ ꓠꓲ ꓡ ꓞꓳ ꓕꓳ ꓡꓳ ꓚꓱꓹ ꓓꓰ ꓥꓯ ꓙꓽ ꓢꓲ ꓔ ꓠꓽ ꓥ ꓟ ꓗꓪ ꓐꓰ ꓢꓲ ꓙꓽ ꓟꓳ ꓙ ꓩꓴ ꓡ ꓥꓳ꓿ ꓮꓽ ꓙꓵ ꓢꓲ ꓧꓪ ꓧꓪ ꓠꓬꓲ ꓠꓬꓲ ꓥꓯ ꓠꓴ ꓠꓲꓹ ꓗꓪ ꓐꓰ ꓡꓻ ꓟ ꓫꓸ ꓪ ꓔꓯ ꓡꓰ ꓕꓱ ꓪ ꓡꓰ ꓝꓲ ꓡꓯ ꓪ ꓡꓰ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓮ ꓟꓶ ꓥꓪ ꓡꓰ ꓐꓯ ꓟꓸ ꓖꓶ ꓩꓴ ꓡ ꓟ ꓔꓯ ꓠꓲꓹ ꓠꓴ ꓟ ꓬꓲꓼ ꓤ ꓠꓬꓲ ꓤ ꓐꓴ ꓥ ꓟꓲ ꓫꓸ ꓪ ꓕꓱ ꓟ ꓔꓯ ꓕꓱ ꓔꓬ ꓥ ꓢꓲ ꓣꓳ ꓓꓴ ꓙ ꓠꓬꓲ ꓡꓯ꓿ ꓓ-ꓪꓵ ꓕꓲ ꓕꓲ ꓟ ꓠꓬ ꓢꓴ ꓟꓽ ꓟꓳꓻ ꓟ ꓗꓪ ꓢꓴ ꓔꓯ ꓟꓽ ꓙꓲ ꓐꓯˍ ꓟ ꓟꓽ ꓙꓲˍ ꓟ ꓫꓸ ꓪ ꓕꓱˍ ꓟ ꓠꓴ ꓠꓲꓹ ꓟꓽ ꓙꓳˍ ꓟ ꓟꓽ ꓥ ꓠꓬ ꓫꓸ ꓪ ꓔꓯ ꓢꓴ ꓠ ꓠꓹ ꓟꓽ ꓢ ꓠ ꓕꓱˍ ꓟ ꓞꓳ ꓒꓴꓽ ꓠꓲꓹ ꓟꓽ ꓙꓳˍ ꓟ ꓕꓱ ꓡꓱ ꓫꓵꓽ ꓔꓯ ꓐꓯ ꓔꓬ ꓟ ꓥ ꓡꓳ꓿ ꓕꓱ ꓟ ꓘꓴꓽ ꓠꓯꓸꓼ ꓗꓪ ꓕꓲ ꓘꓶꓽ ꓘꓶꓽ ꓔꓯ ꓕꓱ ꓥꓳꓽ ꓡꓰ ꓕꓯ ꓢꓴ ꓠꓲꓹ ꓟ ꓠꓯꓸꓼ ꓗꓪ ꓟꓽ ꓗꓹ ꓛꓲ ꓓꓴ ꓗꓷ ꓡꓰˍ ꓟ ꓔꓯ ꓕꓲ ꓕꓲ ꓖ ꓕꓲ ꓧꓪꓹ ꓣꓳ ꓐꓴ ꓠꓬ ꓟꓲ ꓡꓰˍ ꓡꓳ꓿ ꓖꓳ ꓟ ꓑꓶꓸ ꓓꓴ ꓣꓳ ꓫꓸ ꓪ ꓔꓯ ꓥ ꓟꓲ ꓮꓽ ꓘꓶꓸ ꓙ ꓟꓳ ꓠ ꓗꓹ ꓡꓳ꓿ ꓕꓱ ꓡꓱ ꓟꓽ ꓓꓴ ꓙꓽ ꓙ ꓕꓱ ꓗꓷ ꓕꓯ ꓬꓯꓼ ꓐꓰ ꓣꓳ ꓠꓯꓸꓼ ꓗꓪ ꓪꓽ ꓡꓲ ꓧꓳ ꓚꓱꓹ ꓥꓯ ꓮꓽ ꓙꓽ ꓙ ꓟꓶꓽ ꓬꓲꓼ ꓑꓬ ꓡꓰ ꓡ ꓥꓳ꓿ ꓕꓱ ꓟ ꓡꓰ ꓐꓰ ꓣꓳ ꓥ ꓟꓲ ꓓꓴꓽ ꓙꓽ ꓠ ꓗꓹ ꓡꓳ꓿ ꓢꓴ ꓡꓲ ꓣꓳ ꓔꓯ ꓠ ꓠꓹ ꓟꓽ ꓢ ꓟ ꓫꓸ ꓪ ꓕꓲ ꓘꓶꓽ ꓕꓱ ꓡ ꓕꓯ ꓣꓳ ꓥ ꓟꓲ ꓠꓲꓹ ꓟ ꓗꓹ ꓟꓽ ꓛꓵꓽ ꓓꓴ ꓖꓶ ꓡ ꓥꓳ꓿ ꓖꓳ ꓟ ꓑꓶꓸ ꓓꓴ ꓮ ꓕꓯ ꓥ ꓟꓲ ꓠꓴ ꓠꓲꓹ ꓗꓪ ꓐꓰ ꓡꓻˍ ꓟ ꓫꓸ ꓪ ꓔꓯ ꓡꓰ ꓕꓵꓼ ꓐ ꓡ ꓠꓹ ꓟ ꓐꓱ ꓶ ꓮꓸ ꓓꓲꓽ ꓣꓳ ꓙꓬ ꓟ ꓥ ꓡꓳ꓿ ꓠꓬꓲꓽ ꓫꓵꓽ ꓕꓲ ꓫꓵꓽ ꓥꓯ ꓕꓲ ꓖ ꓕꓲ ꓧꓪꓹ ꓣꓳ ꓫꓵꓽ ꓪꓴꓻ ꓕꓲ ꓟ ꓒꓬꓱꓼ ꓡ ꓕꓯ ꓣꓳ ꓮꓽ ꓘꓶꓸ ꓓꓴꓽ ꓙꓽ ꓢꓲ ꓫꓵꓽ ꓪꓴꓻ ꓕꓲ ꓟ ꓔꓯ ꓫꓬꓻ ꓡꓰ ꓠꓹ ꓟ ꓐꓱ ꓶ ꓬꓲꓼ ꓠ ꓗꓹ ꓡꓳ꓿ ꓣꓳ ꓮꓽ ꓘꓶꓸ ꓠꓲꓹ ꓢꓲꓼ ꓔꓬ ꓟ ꓕꓲ ꓙꓵꓹ ꓗꓪ ꓫꓸ ꓪ ꓔꓯ ꓙꓽ ꓟꓳ ꓢꓲ ꓕꓱ ꓪ ꓡꓰ ꓠꓹ ꓟ ꓟꓲ ꓮꓽ ꓘꓶꓸ ꓣꓳ ꓙꓬ ꓟ ꓥ ꓡꓳ꓿ ꓮ ꓡꓲ ꓗꓸ ꓠꓬꓲ ꓙꓽ ꓟꓳ ꓢꓲ ꓕꓱ ꓠ ꓗꓹ ꓐꓯ ꓠꓬ ꓠꓲꓹ ꓢꓲꓼ ꓢꓲ ꓕꓱ ꓩꓴ ꓗꓷ ꓟ ꓠꓲꓸ ꓗꓪ ꓥꓳꓽ ꓡꓰˍ ꓟ ꓮꓽ ꓟꓬꓹ ꓙꓳˍ ꓟ ꓪꓴꓸ ꓠꓬꓲ ꓥ ꓡꓳ꓿ ꓞꓳ ꓟꓳꓽ ꓐꓴ ꓢꓷꓸ ꓠꓲꓹ ꓙꓳ ꓢꓴ ꓐꓴ ꓠꓬ ꓫꓵꓽ ꓪꓴꓻ ꓕꓲ ꓟ ꓔꓯ ꓠꓲꓹ ꓢꓲꓼ ꓠꓲꓹ ꓟ ꓩꓴˍ ꓕꓯ ꓟꓽ ꓫꓬꓻ ꓔꓬ꓿ ꓖꓳ ꓕꓲ ꓙꓵꓹ ꓗꓪ ꓬꓲ ꓪꓽ ꓠꓲꓹ ꓟ ꓔꓯ ꓩꓴ ꓗꓷ ꓡꓲꓹ ꓗꓷ ꓢꓲ ꓬꓲ ꓪꓽ ꓠꓲꓹ ꓟ ꓮꓸ ꓔꓲꓸ ꓤ ꓔꓬ ꓢ ꓡꓰꓳ ꓐꓯ ꓕꓯ ꓢꓲ ꓠꓬꓲ ꓫꓵꓽ ꓪꓴꓻ ꓕꓲ ꓟ ꓔꓯ ꓫꓬꓻ ꓔ ꓟ ꓥ ꓡꓳ꓿ ꓖꓳ ꓕꓯ ꓢꓲ ꓫꓵꓽ ꓪꓴꓻ ꓕꓲ ꓟ ꓠꓬ ꓙꓲˍ ꓟ ꓐꓰ ꓔꓱꓹ ꓜꓳꓽ ꓟ ꓒꓬꓱꓼ ꓡ ꓟ ꓥ ꓡꓳ꓿ ꓠꓲꓹ ꓠꓹ ꓟ ꓮꓽ ꓐꓽ ꓟ ꓬꓲꓼ ꓤ ꓠꓬꓲ ꓤ ꓐꓴ꓾ ꓠꓬꓲꓸ ꓠꓬꓲ ꓥꓪ ꓡꓰ ꓐꓯ ꓟꓸ ꓖꓶ ꓩꓴ ꓗꓷ ꓟ ꓠꓬ ꓫꓸ ꓪ ꓔꓯ ꓢꓴ ꓠ ꓠꓹ ꓢ ꓠꓽ ꓮ ꓡꓲ ꓕꓱ ꓠ ꓗꓹ ꓐꓯˍ ꓟ ꓐꓰ ꓫꓵꓽ ꓪꓴꓻ ꓕꓲ ꓟ ꓔꓯ ꓮ ꓡꓲ ꓫꓬꓹ ꓠ ꓗꓹ ꓐꓯˍ ꓟ ꓚꓱꓹ ꓔꓯ ꓢꓷꓸ ꓙ ꓟꓳ ꓙ ꓗꓷ ꓩꓴ ꓡ ꓟ ꓥ ꓡꓳ꓿ ꓡ ꓠꓹ ꓟ ꓕꓲ ꓫꓵꓽ ꓠ ꓗꓪ ꓥ ꓟꓲ ꓣꓳ ꓪꓴꓽ ꓢ ꓢꓲ ꓠ ꓡꓳ ꓙꓰ ꓓꓴ ꓬꓲ ꓡꓯ ꓮꓽ ꓙꓵ ꓢꓴ ꓧꓪ ꓧꓪ ꓔꓬ꓿ ꓝꓮꓲ ꓥ ꓟꓲ ꓕꓲ ꓒ ꓪ ꓓꓰ ꓢꓷꓸ ꓙ ꓟꓳ ꓙ ꓘꓶꓽ ꓔꓲ ꓥꓯ ꓢꓲ ꓢꓲ ꓡꓲ ꓬꓰ ꓕꓲ ꓣꓳ ꓗꓪ ꓐꓰ ꓢꓷꓸ ꓙ ꓟꓳ ꓙ ꓩꓴ ꓡ ꓥꓳ꓿ ꓪꓴ-ꓢ ꓠꓬ ꓣꓳ ꓔꓯ ꓮ ꓕꓯ ꓥ ꓟꓲ ꓟꓽ ꓒꓲ ꓖꓶ ꓡ ꓐꓰ ꓔꓲ ꓒ ꓪ ꓔꓲ ꓡꓲ ꓣꓳ ꓢꓲ ꓡꓲ ꓡꓰ ꓮꓲ-ꓙꓲ-ꓡꓴ-ꓢ ꓪꓽ ꓘꓴ ꓙꓰ ꓗꓪ ꓙꓲ-ꓢꓴ ꓢꓲ ꓤ ꓐꓴ ꓔꓯ ꓢꓰꓼ ꓖꓶ ꓗꓷ ꓟ ꓥꓳ꓿ ꓔꓲ ꓒ ꓪ ꓔꓲ ꓡꓲ ꓣꓳ ꓢꓲ ꓡꓲ ꓡꓰ ꓮꓲ-ꓙꓲ-ꓡꓴ-ꓢ ꓪꓽ ꓘꓴ ꓙꓰ ꓗꓪ ꓢꓲ ꓒ ꓬꓰ-ꓢꓴ ꓐꓰ ꓜꓲ ꓗꓷ ꓟ ꓠꓬ ꓣꓳ ꓕꓲ ꓠꓬꓲ ꓡꓰ ꓕꓲ ꓠꓬꓲ ꓠꓲ ꓗꓪ ꓔꓱꓹˍ ꓟ ꓗꓹ ꓛꓲ ꓓꓴ ꓬꓲ ꓠꓯꓸˍ ꓟ ꓐꓰ ꓠꓬꓲ ꓟꓳꓻ ꓓꓴ ꓔꓯ ꓖꓶ ꓡ ꓡꓳ꓿ ꓣꓳ ꓔꓯ ꓢꓰꓼ ꓐꓽˍ ꓟ ꓠꓲꓹ ꓟ ꓣꓳˍ ꓟ ꓙꓵꓹ ꓗꓪ ꓪꓴ-ꓢ ꓡꓰ ꓣꓳ ꓕꓲ ꓣꓳ ꓡꓰ ꓕꓲ ꓣꓳ ꓔꓯ ꓠꓬꓲ ꓙ ꓡꓳ ꓙ ꓡꓳ ꓐꓰ ꓐꓰ ꓔ ꓡꓳ꓿ ꓠꓲꓹ ꓟ ꓚ ꓣꓳ ꓢꓴ ꓠꓲꓹ ꓠꓴ ꓢꓴ ꓠꓲꓹ ꓟ ꓢꓲ ꓫꓬ ꓢꓴ ꓐꓰ ꓔꓱꓹ ꓜꓳꓽˍ ꓟ ꓔꓯ ꓠꓲꓹ ꓥꓪ ꓟ ꓢꓲ ꓒ ꓬꓰ-ꓢꓴ ꓐꓰ ꓜꓲ ꓗꓷ ꓗꓸ ꓠꓯ ꓡ ꓞꓳ ꓕꓲ ꓣꓳ ꓠꓬ ꓙꓲ ꓖꓴ ꓟꓽ ꓙꓳ ꓟ ꓜꓶꓻ ꓡꓴ ꓠꓯꓸꓼ ꓗꓪ ꓝꓮꓲ ꓟꓽ ꓡ ꓡꓰ ꓬꓲ-ꓢ-ꓬ ꓕꓳ ꓶ ꓗꓪ ꓐꓰ ꓔꓲ ꓒ ꓪ ꓔꓲ ꓡꓰ ꓟꓽ ꓔꓱꓹˍ ꓟ ꓔꓯ ꓗꓳꓸ ꓙꓰ ꓑ ꓡ ꓟ ꓚꓱꓹ ꓔꓯ ꓐꓯ ꓗꓷ ꓔ ꓡꓳ꓿ ꓦꓰꓼ ꓟꓷꓼ ꓢꓴ ꓔꓯ ꓝꓸ ꓖꓴ ꓝꓸ ꓟ ꓫꓸ ꓢꓴ ꓟꓶ ꓢꓴ ꓐꓰ ꓔꓬ ꓦꓲ ꓟꓽ ꓙꓳ ꓢꓴ ꓔꓯ ꓚꓲ ꓛꓬ ꓦꓲ ꓗꓪ ꓔꓬ ꓝꓲˍ ꓟ ꓗꓪ ꓓꓴ ꓟꓽ ꓙꓳ ꓢꓴ ꓔꓯ ꓗꓪ ꓓꓴ ꓖꓶˍ ꓟ ꓠꓴ ꓛꓳꓽ ꓕꓲ ꓛꓳꓽ ꓐꓴ ꓔꓯ ꓠꓬꓲ ꓚ ꓡꓳꓸ ꓚ ꓟ ꓥ ꓡꓳ꓿ ꓕꓱ ꓡꓱ ꓬꓰ ꓖꓶˍ ꓟ ꓗꓪ ꓐꓰ ꓥꓪ ꓠꓬꓲ ꓟꓳꓻ ꓓꓴ ꓠꓽ ꓟꓲꓽ ꓕꓲ ꓙꓲ ꓡ ꓟ ꓡꓰ ꓐꓰ ꓣꓳ ꓡ ꓢꓲ ꓠꓴ ꓪꓽ ꓔꓯ ꓫꓬꓹ ꓓꓻ ꓡꓰˍ ꓥꓳ꓿ 58 ꓕꓱ 8 ꓝꓲ ꓗꓪ ꓐꓰ ꓔ ꓡꓳ꓿ ꓔꓲ ꓒ ꓪ ꓔꓲ ꓡꓰ ꓕꓱ ꓡꓱ ꓐꓯ ꓘꓶꓽ ꓬꓲ ꓠꓯꓸ ꓟ ꓔꓯ ꓐꓰ ꓔ ꓡꓳ꓿ ꓕꓲ ꓛꓱꓽ ꓗꓪ ꓟꓲ ꓟꓲ ꓡꓰ ꓐꓰ ꓠꓲꓹ ꓞꓲꓹ ꓟ ꓔꓯ ꓡꓰ ꓗꓷ ꓠꓹ ꓟ ꓠꓬꓲ ꓟꓳꓻ ꓓꓴ ꓙꓳ ꓢꓲ ꓝꓮꓲ ꓕꓲ ꓒꓳꓹ ꓗꓪ ꓥ ꓟꓲ ꓡꓳꓹ ꓬꓰˍ ꓟ ꓙꓵꓹ ꓕꓯ ꓠꓻ ꓓꓴ ꓔꓯ ꓝꓮꓲ ꓓꓻ ꓡꓰˍ ꓟ ꓥ ꓡꓳ꓿ ꓚꓲ ꓛꓬ ꓐꓱ ꓶ ꓬꓲ ꓚꓱꓹ ꓙꓳˍ ꓟ ꓬꓲ ꓠꓯꓸˍ ꓟ ꓟꓶꓽ ꓡꓰ ꓢꓲ ꓗꓹ ꓛꓲˍ ꓟ ꓔꓯ ꓩꓴ ꓗꓷˍ ꓟ ꓠꓬ ꓠꓲꓹ ꓟ ꓠꓻ ꓓꓴ ꓙꓳˍ ꓟ ꓠꓻ ꓓꓴ ꓡꓰ ꓐꓰ ꓚꓲ ꓛꓬ ꓠꓲꓹ ꓟ ꓗꓪ ꓔꓬ ꓗꓴˍ ꓡꓳ ꓐꓰ ꓐꓰ ꓔ ꓡꓳ꓿ ꓶꓼ ꓓꓳ ꓫꓱ ꓓꓳ ꓗꓪ ꓢꓲ ꓒꓽ ꓬꓰ-ꓢꓴ ꓠꓬ ꓬꓲ ꓔꓯ ꓠꓻ ꓠꓹ ꓔꓬ ꓢꓴ ꓔꓯ ꓠꓲꓹ ꓟ ꓟꓽ ꓐꓬ ꓠꓹ ꓟ ꓐꓰ ꓔ ꓡꓳ꓿ ꓬꓲ ꓢꓯꓼ ꓒꓲꓼ ꓬꓰ ꓟ ꓞꓼ ꓑꓳ ꓠꓬ ꓣꓱꓽ ꓬꓰ ꓖꓴ ꓟꓽ ꓙꓳ ꓐꓰ ꓢꓲ ꓫꓬ ꓕꓳ ꓗꓪ ꓡꓳ ꓪ ꓡꓳ꓿ ꓬꓲ ꓚꓲ ꓛꓬ ꓬꓲ ꓒꓴ ꓟꓽ ꓙꓳ ꓢꓴ ꓟꓽ ꓥ ꓠꓬ ꓙꓲ ꓖꓴ ꓟꓽ ꓙꓳ ꓐꓰ ꓓꓴꓽ ꓙꓽ ꓔꓬ ꓡ꓿ ꓬꓲ ꓪꓽ ꓠꓬꓲ ꓟꓳꓻ ꓓꓴ ꓠꓬ ꓑꓲꓸ ꓞꓹ ꓡꓲ ꓔꓬ ꓟ ꓡꓰ ꓐꓰ ꓗꓷ ꓔꓬ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓥꓳ ꓡꓳꓸ ꓓꓴ ꓔꓯ ꓐꓰ ꓔ ꓡꓳ꓿ ꓪꓴ-ꓢ ꓠꓬ ꓣꓳ ꓔꓯ ꓮ ꓕꓲ ꓥ ꓟꓲ ꓟꓽ ꓒꓲ ꓗꓷ꓿ ꓢꓲ ꓒꓽ ꓠꓬ ꓣꓳ ꓟꓬꓱꓽ ꓔꓯ ꓢꓷꓸ ꓢꓲ ꓣꓳ ꓕꓲ ꓣꓳ ꓡꓰ ꓕꓲ ꓣꓳ ꓔꓯ ꓠꓬꓲ ꓙ ꓡꓳ꓿ ꓮ ꓟꓬ ꓛꓲ ꓠꓯꓸˍ ꓟ ꓠꓻ ꓓꓴ ꓗꓷ ꓥ ꓟꓲ ꓶꓼ ꓓꓳ ꓫꓱ ꓓꓳ ꓔꓯ ꓘꓳ ꓣꓳ ꓢꓲ ꓪꓴ-ꓢ ꓐꓯ ꓘꓶ ꓠꓯꓸ ꓗꓪ ꓛꓳ ꓫꓱˍ ꓟ ꓗꓪ ꓐꓰ ꓠꓻ ꓫꓬꓻ ꓔ ꓡꓰˍ ꓟ ꓥꓳ ꓐꓰ ꓔꓲ ꓐꓽ ꓪ ꓔꓲ ꓡꓰ ꓢꓰ ꓗꓷ ꓔ ꓡꓳ꓿ ꓠꓱ ꓐꓯ ꓢꓴ ꓔꓯ ꓒꓴ ꓒꓴ ꓡꓰ ꓡꓰ ꓐꓰ ꓙꓻ ꓡꓰ ꓘꓳˍ ꓟ ꓐꓰ ꓠꓬꓲ ꓙ ꓟ ꓠꓬ ꓣꓳ ꓜꓶꓻ ꓘꓴꓽ ꓗꓪ ꓗꓹ ꓛꓲˍ ꓟ ꓔꓯ ꓝꓮꓲ ꓖꓶ ꓡ ꓡꓳ꓿ ꓕꓱ ꓡꓱ ꓬꓰˍ ꓟ ꓠꓬ ꓣꓳ ꓠꓬ ꓟꓲ ꓠꓯ ꓕꓲ ꓒꓳꓹ ꓗꓪ ꓐꓰ ꓒꓳꓹ ꓔꓴˍ ꓟ ꓡꓰ ꓐꓰ ꓗꓷ ꓡꓰ ꓗꓪ ꓡꓳ꓿ ꓢꓲ ꓒꓽ ꓬꓰ-ꓢꓴ ꓠꓬ ꓡꓲ ꓚꓲ ꓟꓴ ꓗꓪ ꓜꓻ ꓠꓬꓲ ꓫꓵꓽ ꓠꓬꓲ ꓓꓴ ꓔꓳꓹ ꓜꓳꓽ ꓔꓬ ꓕꓯ ꓢꓲ ꓒꓽ ꓠꓬ ꓬꓲ ꓔꓱꓹˍ ꓟ ꓔꓯ ꓞꓳꓹ ꓡꓰˍ ꓟ ꓬꓲ ꓚꓱꓹ ꓮꓽ ꓙꓵ ꓔꓯ ꓒꓲꓼ ꓗꓷ ꓟ ꓥ ꓡꓳ꓿ ꓕꓱ ꓬꓲ ꓠꓯꓸ ꓟ ꓠꓯꓸ ꓗꓪ ꓕꓲ ꓠꓽ ꓡꓰ ꓕꓲ ꓠꓽ ꓠꓻ ꓦꓰꓼ ꓠꓬꓲ ꓠꓯꓸ ꓗꓪ ꓑ ꓑ ꓔꓲ ꓣꓳ ꓢꓲ ꓘꓰꓻ ꓔ ꓟ ꓗꓪ ꓐꓰ ꓬꓲ ꓚꓲ ꓛꓬ ꓔꓲ ꓗꓷ ꓟ ꓜꓶꓻ ꓐꓰ ꓢꓲ ꓡꓲ ꓟ ꓠꓴ ꓠꓲꓹ ꓪꓴꓽ ꓔꓯ ꓡꓳ ꓟꓳ ꓪ ꓡꓳ꓿ ꓬꓲ ꓟꓶ ꓗꓪ ꓐꓰ ꓔꓲ ꓐꓽ ꓪ ꓔꓲ ꓡꓰ ꓣꓳ ꓢꓲ ꓡꓲ ꓡꓰ ꓡ ꓞꓳ ꓮꓽ ꓙꓵ ꓔꓯ ꓢꓲ ꓒꓽ ꓬꓰ-ꓢꓴ ꓐꓰ ꓕꓲ ꓠꓲꓹ ꓕꓲ ꓪꓽ ꓗꓷ ꓡꓰ ꓟ ꓗꓪ ꓐꓰ ꓢꓰꓼ ꓪꓽ ꓣꓳ ꓠꓹ ꓟ ꓐꓰ ꓠꓬꓲ ꓟꓳꓻ ꓓꓴ ꓪ ꓠꓹ ꓟ ꓐꓰ ꓣꓳ ꓠꓬ ꓪꓽ ꓔꓴ ꓗꓪ ꓔꓬ ꓟ ꓡꓳ ꓒꓱ ꓕꓲ ꓟ ꓡꓰ ꓐꓰ ꓗꓷ ꓡ ꓥꓳ꓿ ꓕꓱ ꓡꓱ ꓒꓱ ꓠꓬ ꓟꓳꓻ ꓓꓻ ꓟ ꓡꓰ ꓟ ꓞꓲ ꓘꓴ ꓔ ꓟ ꓬꓲ ꓐꓰ ꓠꓲꓹ ꓡꓱ ꓘꓳ ꓣꓴˍ ꓟ ꓔꓬ ꓡꓰ ꓡ ꓥꓳ꓿ ꓕꓱ ꓟ ꓠꓬ ꓡ ꓞꓳ ꓮꓽ ꓙꓵ ꓠꓲꓹ ꓟ ꓘꓴ ꓠꓲꓹ ꓗꓪ ꓔꓬ ꓠꓹ ꓟ ꓬꓲ ꓐꓰ ꓢꓲ ꓡꓲ ꓟ ꓔꓯ ꓧꓪ ꓠꓹ ꓟ ꓠꓲꓹ ꓡꓱ ꓙꓳˍ ꓟ ꓪꓴ-ꓢ ꓡꓳ ꓒꓱ ꓐꓰ ꓥ ꓡꓳ ꓐꓰ ꓢꓰꓼ ꓗꓷ ꓔ ꓡꓳ꓿ ꓜꓲ ꓡ ꓢꓴ ꓘꓴ ꓜꓲ ꓞꓳ ꓢꓲ ꓜꓽ ꓐꓴ ꓮꓽ ꓙꓵ ꓔꓯ ꓢꓲ ꓒ ꓛꓳ ꓒꓯꓹ ꓐꓰ ꓮ ꓕꓯ ꓟꓲ ꓔꓬ ꓐ ꓡꓰ ꓠꓹ ꓟ ꓟꓴ ꓗꓪ ꓗꓸ ꓘꓶꓽ ꓥ ꓟ ꓟꓽ ꓟ ꓟ ꓡꓲ ꓠꓯꓼ ꓗꓪ ꓪꓽ ꓘꓴ ꓶꓻ ꓓꓰꓽ ꓠꓹ ꓟ ꓢꓰꓼ ꓗꓷ ꓢꓲ ꓬꓲ ꓟꓶ ꓢꓰꓼ ꓗꓷ ꓟ ꓥꓳ꓿ ꓕꓱ ꓕꓲ ꓑ ꓠꓬꓲ ꓟꓴ ꓗꓪ ꓡꓳ ꓫꓴ ꓒꓴ ꓖꓶˍ ꓟ ꓬꓲ ꓙꓵꓻ ꓥ ꓡꓳ꓿ ꓥꓪ ꓠꓴ ꓮ ꓪꓰ ꓡꓰ ꓢꓴ ꓢꓰꓼ ꓗꓪ ꓐꓰ ꓒꓴ ꓖꓶ ꓩꓴ ꓡ ꓟ ꓟꓴ ꓗꓪ ꓡꓳ ꓫꓴ ꓔꓯ ꓠꓹ ꓠꓹ ꓘꓳ ꓙꓰ ꓓꓴ ꓬꓲ ꓡꓯ ꓮꓽ ꓙꓵ ꓢꓴ ꓧꓪ ꓧꓪ ꓔꓬ꓿ ꓐꓬꓱꓽ ꓙ ꓥꓳ꓿ ꓕꓲ ꓞꓲꓼ ꓗ ꓛꓬ ꓟ ꓦꓲ ꓥꓳ꓿ ꓗꓳ ꓑ ꓠꓲ ꓫꓬ ꓓꓴ ꓟ ꓚꓳ ꓐꓬꓱꓽ ꓡꓱ ꓡ ꓟ ꓟꓵ꓿ ꓫꓬꓹ ꓓꓴ ꓟꓽ ꓙꓳ ꓥꓪ ꓢꓯꓸ ꓔꓬ ꓟꓶˍ ꓡꓳ꓿ ꓫꓸ ꓟꓳ ꓢꓲ ꓒꓳꓹ ꓠꓴ ꓔꓯ ꓫꓸ ꓟꓳ ꓢ ꓘꓪ ꓕꓯ ꓡꓯꓸ ꓟ ꓦ ꓐ ꓡꓰ ꓟꓳꓻ ꓡꓳ ꓕꓯ ꓡꓯꓸ ꓟ ꓟꓲ ꓟꓲ ꓡꓰ ꓪꓴ-ꓢ ꓠꓴ ꓔꓯ ꓦ ꓡꓱ ꓐꓪ ꓡꓳ ꓠꓴ ꓠꓴ ꓠꓲ ꓐꓯ ꓥꓪ ꓤꓲ ꓮꓽ ꓙꓵ ꓠꓴ ꓔꓯ ꓡꓰ ꓙꓳ ꓡ ꓠꓹ ꓟ ꓤꓲ ꓮꓽ ꓙꓵ ꓦ ꓡꓱ ꓐꓳ ꓔꓬ ꓥꓳ꓿ ꓪꓴ-ꓢ ꓣꓱꓽ ꓛꓰ ꓠꓴ ꓠꓲ ꓔꓯ ꓫꓸ ꓟꓳˍ ꓡꓳ꓿ ꓠꓬꓲ ꓠꓬꓲ ꓢ ꓖꓶ ꓮ ꓕꓯ ꓥ ꓟꓲ ꓥꓪ ꓑ ꓕꓲ ꓗꓪ ꓪꓴ-ꓢ ꓬꓲ ꓔꓬ ꓠꓬꓲ ꓙꓽ ꓫꓸ ꓓꓴ ꓟꓽ ꓙꓳ ꓥꓪ ꓢꓯꓸ ꓔꓬ ꓟꓶˍ ꓡꓳ꓿ ꓫꓸ ꓟꓳ ꓢꓲ ꓒꓳꓹ ꓠꓴ ꓔꓯ ꓫꓸ ꓟꓳ